ภูมิใจในความเป็นคนไทย เราควรเห็นคุณค่าและมีความรักชาติ หวงแหนแผ่นดิน อันเป็นมรดกของบรรพชน ฝนตกหนัก น้ำท่วม ภัยธรรมชาติที่เราหลีกเลี่ยงไม่ได้ แต่เราสามารถเตรียมตัวให้พร้อมเพื่อความปลอดภัยของทุกคนในครอบครัวได้ ก่อนน้ำมา เตรียมตัวให้พร้อม เก็บของสำคัญขึ้นที่สูง เช่น เอกสารสำคัญ เงินสด และสิ่งของจำเป็นอื่นๆ และถ้าหากบ้านอยู่ในพื้นที่เสี่ยง ให้ติดตามข่าวสารจากทางราชการอย่างใกล้ชิด เตรียมไฟฉาย แบตเตอรี่สำรอง วิทยุสื่อสาร และยาสามัญประจำบ้านไว้ให้พร้อม และอย่าลืมตรวจสอบเส้นทางอพยพที่ใกล้ที่สุดด้วย ขณะเกิดน้ำท่วม อย่าเดินฝ่าน้ำที่ไหลแรง หลีกเลี่ยงการสัมผัสกระแสไฟฟ้า และหากต้องอพยพ ให้ปฏิบัติตามคำแนะนำของเจ้าหน้าที่อย่างเคร่งครัด เมื่อภัยผ่านพ้น ตรวจสอบความเสียหายของบ้าน และทำความสะอาดเพื่อป้องกันโรคที่มากับน้ำท่วม เตรียมตัวให้พร้อมก่อนภัยมาถึง เราจึงจะปลอดภัย ด้วยความปรารถนาดีจากสำนักงานประชาสัมพันธ์ที่ 3 กรมประชาสัมพันธ์ ฮัลโหล สวัสดีครับ สวัสดีค่ะ จากไหนครับ คุณคือผู้โชคดีที่ได้รับเงินสด 1 ล้านบาท แต่ต้องโอนค่าธรรมเนียมมาก่อน 5,000 บาทนะคะ หลังจากนั้นทางเราจะทำการโอนเงินกลับไปให้ค่ะ จริงเหรอครับ จริงเหรอครับ งั้นเดี๋ยวผมโอนค่าธรรมเนียมไปให้นะครับ ขอเลขบัญชีด้วยครับ ได้ค่ะ คุณโชคดีมากนะคะ รีบโอนค่าธรรมเนียมมาก่อนได้เลยค่ะ หยุดก่อน นายจะเชื่อจริงๆหรอ นี่มันหลอกกันชัดๆเลย ฮะ จริงเหรอ หลอกยังไงอะ นั่นสิเธอ ลองคิดดูสิว่าเราจะได้รับเงินล้านจากอะไรล่ะ ในเมื่อไม่ได้ไปเสี่ยงโชค หรือลุ้นรางวัลอะไรเลย จำไว้ ไม่มีใครให้เงินเราฟรีๆ โดยที่เราไม่รู้ตัวหรอกนะ แถมยังให้โอนค่าธรรมเนียมไปให้ก่อนอีก คุณคะ เราไม่ได้โกงนะคะ โอนมาก่อน เดี๋ยวพิสูจน์ได้ค่ะ ไม่เอาละ ไม่เอาละ ผมไม่เชื่อ ผมไม่เชื่อ ไม่โอน ไม่โอน ไม่คุยด้วยละ กลโกงมีทุกที่ จำให้ขึ้นใจ อย่าเชื่อ อย่าคุย อย่าโลภ อย่าโอน ด้วยความปรารถนาดีจากสำนักงานประชาสัมพันธ์ที่ 3 กรมประชาสัมพันธ์ มาพี่ชน แม่ วันนี้ปาร์ตี้กันให้สุดๆ กันไปเลย จัดไป ไม่เมาไม่กลับ เหรอ พ่อกลับบ้านได้แล้ว เดี๋ยวพรุ่งนี้ก็ต้องไปส่งลูกไปโรงเรียนแต่เช้าอีก จะดื่มอะไรนักหนาเนี่ย เออนา ตื่นไหวอยู่แล้ว จะอะไรกันนักกันหนา ขอสนุกกับเพื่อนหน่อยดิ เหนื่อยมาทั้งวันแค่นี้นะ พี่ ไป ร้านอื่นต่อ ไปก็ไป พี่ ทำไมรถคันนี้มันขับช้าจังเลยอะ แซงไปเลย แซงไปเลยพี่ แซงไป ไฟแดงก็ผ่าไปเลยพี่ ตรงเนี้ย มันไม่มีกล้อง ไม่โดนจับ ชัวร์ เอาวะ ไปก็ไป เฮ้ยพี่ ระวังรถ ระวังรถ เฮ้ย บนท้องถนน การตัดสินใจพลาดเพียงครั้งเดียวอาจหมายถึงความสูญเสีย อย่าให้ความสนุกเพียงชั่วครู่กลายเป็นความเศร้าชั่วชีวิต ด้วยความปรารถนาดีจากสำนักงานประชาสัมพันธ์ที่ 3 กรมประชาสัมพันธ์ ꓚꓬꓴ ꓥꓪ ꓠꓯꓸ ꓘꓳ ꓕꓲ ꓘꓶꓽ ꓛꓱꓽ ꓫꓬ꓾ ꓥꓪ ꓠꓯꓸ ꓟꓳꓻ ꓡꓯ ꓠꓬꓲꓸ ꓗꓷ ꓟꓽ ꓓ꓾ ꓥꓪ ꓠꓯꓸ ꓠꓬꓲꓸ ꓠꓴ ꓥꓳ꓿ ꓠꓬꓲꓸ ꓕꓽ ꓗꓷ ꓗꓳ꓾ ꓥꓪ ꓡ ꓠꓬꓲꓸ ꓠꓴ ꓢꓴ ꓙꓳ꓿ ꓥꓪ ꓠꓲ ꓠꓹ ꓟ ꓠꓴ ꓕꓲ ꓣꓳ ꓠꓬꓲ ꓫꓵ ꓠꓴ ꓥꓪ ꓡꓰ ꓟ ꓠꓱ ꓐꓰ ꓕꓲ ꓠꓬꓲ ꓕꓲ ꓠꓬꓲ ꓓꓵꓽ ꓙ ꓢ ꓠꓬꓲ ꓫꓵ ꓣꓳ ꓠꓬꓲ ꓟ ꓘꓪ ꓠꓴ ꓒꓵꓽ ꓒꓬꓱꓽ ꓟꓬ ꓡꓰ ꓓꓵꓽ ꓤ ꓟꓬ ꓐꓲ ꓛꓲ ꓪ ꓡꓰꓳ꓿ ꓠꓲ ꓠꓲ ꓢꓴ ꓙꓳ ꓐꓰ ꓐꓰ ꓖꓶ ꓡ ꓥꓪ ꓠꓬ ꓮ ꓡꓲ ꓪ ꓢꓰ ꓠꓬꓲ ꓫꓵ ꓤ ꓪ ꓡꓳ ꓪ ꓶ ꓕꓲ ꓗꓪ ꓥꓳ꓿ ꓮ ꓐꓶ ꓤ ꓟ ꓥ ꓐꓯ ꓠꓴ ꓠꓬ ꓤ ꓡꓰ ꓠꓲ ꓠꓱ ꓐ ꓠꓬꓲ ꓫꓵꓽ ꓤ ꓠꓴ ꓠꓬꓲ ꓟ ꓤ ꓡꓰ ꓢꓲ ꓠꓲ ꓫꓵꓽ ꓢꓲ ꓙ ꓠꓬꓲ ꓤ ꓛꓲ ꓡꓰ ꓖꓴ ꓠꓲ ꓠꓲ ꓢꓴ ꓡꓰ ꓤ ꓡꓰ ꓠꓴ ꓟ ꓪ ꓠꓬꓲ ꓫꓵꓽ ꓦ ꓐꓱ ꓟꓳ ꓡꓳ ꓔꓯ ꓠꓬꓲ ꓫꓵꓽ ꓤ ꓠꓴ ꓠꓲ ꓟꓰ ꓟ ꓮ ꓡꓲ ꓥ ꓪꓰ꓿ꓥꓪ ꓠꓲ ꓠꓴ ꓟ ꓠꓴ ꓕꓲ ꓣꓳ ꓠꓬꓲ ꓫꓵꓽ ꓠꓴ ꓥꓪ ꓡꓰ ꓟ ꓠꓴ ꓐꓯ ꓕꓲ ꓠꓬꓲ ꓕꓲ ꓠꓬꓲ ꓓꓵꓽ ꓤ ꓢ ꓠꓬꓲ ꓫꓵꓽ ꓤ ꓠꓬꓲ ꓟ ꓘꓪ ꓠꓴ ꓒꓵꓽ ꓒꓬꓽ ꓟꓬ ꓡꓰ ꓓꓵꓽ ꓤ ꓟꓬ ꓐꓲ ꓛꓲ ꓪ ꓡꓰꓳ꓿ ꓠꓲ ꓠꓴ ꓢꓴ ꓙꓳ ꓐꓰ ꓐꓰ ꓖꓶ ꓡ ꓤ ꓟꓬ ꓮ ꓡꓲ ꓪ ꓢꓰ ꓠꓬꓲ ꓫꓵꓽ ꓤ ꓪ ꓡꓳ ꓪ ꓖꓶ ꓕꓲ ꓐꓴ ꓥꓳ꓿ ꓮ ꓐꓶ ꓤ ꓟ ꓥ ꓐꓯ ꓫꓬꓼ ꓧꓪ ꓐꓴ ꓡꓯ ꓧꓪ ꓧꓪ ꓥ꓿ ꓮ ꓟꓶ ꓢ ꓠꓬꓲ ꓟꓳ ꓧꓪ ꓠꓬꓲ ꓢ ꓟꓳ ꓥ꓿ ꓮ ꓪꓴꓽ ꓡꓲ ꓢꓴ ꓥꓳ ꓓꓳ ꓞꓲ ꓕꓲ ꓧꓪ ꓑꓰ ꓡ ꓥ꓿ ꓮ ꓪꓴꓽ ꓡꓲ ꓢꓴ ꓥꓳ ꓐꓽ ꓗ ꓖꓴ ꓐꓯ ꓕꓽ ꓚꓲ ꓟꓬꓲ ꓥ ꓢ ꓕꓽ ꓠꓲ ꓪꓰ ꓕꓲ ꓣꓳ ꓗ ꓚꓬꓲ ꓢꓲ ꓬꓯꓼ ꓦꓯꓼ ꓑ ꓕꓲ ꓕꓯ ꓚꓬꓴ ꓪꓽ ꓛꓬꓽ ꓟꓯꓼ ꓪ ꓓꓳ ꓚ ꓥ꓿ ꓮ ꓕꓲ ꓕꓽ ꓪꓴꓽ ꓪꓰ ꓕꓲ ꓣꓳ ꓪ ꓟꓶ ꓚ ꓟ ꓥꓳ ꓟ ꓦꓶ ꓬꓲ ꓡ ꓐꓳ ꓠꓬ AM ꓥ ꓬꓲ ꓘꓪ ꓕꓲ ꓬꓲ ꓘꓶꓸ ꓘꓪ ꓕꓲ ꓟꓬ ꓦꓶ ꓕꓲ ꓔꓴ ꓡꓲ ꓦꓬ ꓫꓵꓽ ꓞꓲ ꓞꓳ ꓦꓶ ꓗꓪ ꓚꓳ ꓠꓬ ꓔꓴ ꓡ ꓥ꓿ ꓮ ꓪꓴꓽ ꓣꓯ ꓗ ꓡꓲ ꓢꓴ ꓐꓹ ꓦꓶ ꓕꓲ ꓟꓳ ꓡ ꓠꓬ ꓦꓶ ꓠꓬꓲ ꓟꓳ ꓧꓪ ꓠꓬꓲ ꓢ ꓟꓳ ꓥ꓿ ꓮ ꓕꓲ ꓠꓬ ꓦꓶ ꓠꓯꓼ ꓠꓯꓼ ꓐꓹ ꓦꓶ ꓞꓳ ꓟꓳ ꓧꓪ ꓠꓬꓲ ꓚꓲ ꓟꓳ ꓦꓶ ꓕꓲ ꓧꓪ ꓓꓳ ꓕꓲ ꓠꓬꓲ ꓟ ꓕꓲ ꓠꓬꓲ ꓧꓪ ꓓꓳ ꓚ ꓥ꓿ ꓠꓯꓼ ꓠꓯꓼ ꓕꓲ ꓧꓪ ꓕꓲ ꓟꓳ ꓡ ꓕꓲ ꓧꓪ ꓠꓽ ꓕꓲ ꓠꓬꓲ ꓧꓪ ꓠꓬꓲ ꓠꓽ ꓠꓬ ꓞꓲ ꓓꓳ ꓚ ꓥ꓿ ꓠꓯꓸ ꓟꓲ ꓕꓲ ꓠꓬꓲ ꓐꓹ ꓦꓶ ꓥ ꓗꓳ ꓦ ꓞꓲ ꓥꓪ ꓠꓬꓲ ꓥ꓿ ꓠꓯꓸ ꓟꓲ ꓕꓲ ꓠꓬꓲ ꓐꓹ ꓦꓶ ꓠꓽ ꓕꓲ ꓠꓬꓲ ꓥ ꓪꓽ ꓚ ꓕꓲ 15 ꓥ เดือนกันยายน ꓥ ꓒ ꓢꓳ ꓐꓹ ꓦꓶ 2568 ꓕꓲ ꓘꓳ ꓟ ꓥꓳ ꓥ꓿ ꓮ ꓪꓴꓽ ꓫꓵꓻ ꓧꓪ ꓐꓹ ꓕꓽ ꓪꓰ ꓕꓲ ꓣꓳ ꓧꓪ ꓠꓬꓲ ꓠꓽ ꓠꓽ ꓚ ꓢꓴ ꓡꓯꓼ ꓢꓴ ꓪꓽ ꓔꓲ ꓢꓴ ꓙꓲ ꓙꓲ ꓡꓯꓼ ꓢꓴ ꓡꓳ ꓧꓶ ꓧꓪ ꓧꓪ ꓥꓳ ꓥ꓿ ꓮ ꓕꓲ ꓠꓬꓲ ꓠꓲꓹ ꓟꓲ ꓕꓲ ꓟꓳ ꓡ ꓧꓶ ꓥ ꓠꓽ ꓡ ꓧꓶ ꓕꓲ ꓟ ꓑꓲ ꓟ ꓶ ꓢꓲ ꓚꓲ ꓫꓬ ꓗꓷ ꓟ ꓧꓶ ꓮ ꓟꓲ ꓫꓵ ꓟ ꓗꓳ ꓡ ꓧꓶ ꓠꓬꓲ ꓑ ꓗꓷ ꓑꓲ ꓟ ꓚ ꓥ꓿ ꓮ ꓗꓷ ꓧꓶ ꓠꓲꓹ ꓟꓲ ꓕꓲ ꓧꓪ ꓕꓲ ꓑꓲ ꓟ ꓶ ꓕꓲ ꓡꓰ ꓢꓲ ꓚꓲ ꓫꓬ ꓥ꓿ ꓮ ꓟ ꓢ ꓣꓳ ꓬ ꓗꓳ ꓑ ꓢꓴ ꓢ ꓥ ꓬ ꓧꓶ ꓔꓶ ꓑ ꓫꓬ ꓛꓳ ꓗꓷ ꓮ ꓪꓴꓽ ꓑ ꓫꓬ ꓐꓽ ꓕꓲ ꓡꓰ ꓔꓶ ꓬꓲ ꓩꓴ ꓡ ꓥ꓿ ꓫꓬꓹ ꓧꓪ ꓐꓽ ꓥ ꓮ ꓟ ꓧꓶ ꓤ ꓟꓳ ꓥ ꓮ ꓪꓴꓽ ꓮ ꓘꓶ ꓓꓳ ꓮ ꓡꓲ ꓗꓪ ꓙꓬ ꓧꓶ ꓥ ꓕꓱ ꓮ ꓪꓴꓽ ꓮ ꓠꓽ ꓮ ꓠꓽ ꓐꓯ ꓧꓶ ꓤ ꓗꓴ ꓤ ꓐ ꓧꓶ ꓗꓷ ꓚ ꓥꓳ ꓪꓴꓽ ꓟ ꓧꓶ ꓜꓳ ꓥꓳ ꓗꓪ ꓟ ꓪꓴꓽ ꓟ ꓧꓶ ꓜꓳ ꓥ꓿ ꓮ ꓪꓴꓽ ꓡ ꓞꓳ ꓐꓯ ꓧꓶ ꓮ ꓠꓽ ꓮ ꓠꓬ ꓞꓲ ꓕꓲ ꓫꓵ ꓡꓯ ꓧꓶ ꓮ ꓠꓬꓲ ꓟ ꓧꓶ ꓜꓳ ꓥ ꓛꓬ ꓟ ꓧꓶ ꓜꓳ ꓫꓵ ꓥ꓿ ꓮ ꓕꓲ ꓐꓯ ꓧꓶ ꓮ ꓠꓽ ꓕꓲ ꓟ ꓠꓲ ꓥꓳ ꓟ ꓧꓶ ꓠꓬ ꓧꓶ ꓟꓽ ꓫꓱ ꓓꓽ ꓧꓳ ꓥ꓿ ꓮ ꓕꓲ ꓠꓬ ꓧꓶ ꓮ ꓠꓽ ꓕꓲ ꓗ ꓕꓲ ꓟ ꓐꓯ ꓧꓶ ꓬꓲ ꓢꓲ ꓒ ꓟꓽ ꓜꓳ ꓟ ꓧꓶ ꓜꓳ ꓥ꓾ ꓜꓳ ꓟ ꓧꓶ ꓜꓳ ꓥ꓿ ꓟꓽ ꓜꓳ ꓟ ꓧꓶ ꓗꓪ ꓬꓲ ꓢꓴ ꓟꓳ ꓚ ꓗꓪ ꓙꓰ ꓙꓰ ꓥ ꓗꓪ ꓟꓲ ꓜꓽ ꓕ ꓟꓲ ꓜꓽ ꓥꓳ ꓮ ꓠꓽ ꓟ ꓧꓶ ꓗꓷ ꓟꓬ ꓫꓵ ꓥ꓿ ꓮ ꓕꓲ ꓐꓯ ꓠꓬ ꓬꓰ ꓗꓳ ꓑ ꓢꓴ ꓢ ꓐꓯ ꓟ ꓧꓶ ꓟꓬ ꓧꓶ ꓥ꓿ ꓮ ꓟ ꓧꓶ ꓠꓬ ꓧꓶ ꓤ ꓟꓳ ꓐꓯ ꓠꓬ ꓧꓶ ꓕꓱ ꓒꓲ ꓢꓴ ꓠꓹ ꓐ ꓥ꓿ ꓣꓳ ꓒꓲ ꓢꓴ ꓠꓹ ꓐ ꓟ ꓧꓶ ꓮ ꓪꓴꓽ ꓡꓲ ꓢꓴ ꓥꓳ ꓒ ꓐꓯ ꓠꓬ ꓧꓶ ꓮ ꓠꓽ ꓪꓴꓸ ꓥ꓿ ꓮ ꓠꓽ ꓪꓴꓸ ꓠꓽ ꓫꓵ ꓧꓪ ꓥ꓿ ꓮ ꓠꓽ ꓕꓲ ꓟ ꓒ ꓘꓳ ꓥꓳ ꓐꓯ ꓠꓬ ꓫꓵ ꓧꓪ ꓥ꓿ ꓮ ꓪꓴꓽ ꓠꓯ ꓞꓲꓼ ꓧꓶ ꓕꓱ ꓮ ꓠꓽ ꓪꓴꓸ ꓠꓽ ꓫꓵ ꓜꓽ ꓧꓹ ꓡꓯ ꓟ ꓧꓶ ꓟꓽ ꓜꓳ ꓓꓳ ꓥ꓿ ꓮ ꓕꓲ ꓠꓬ ꓧꓶ ꓠꓯ ꓞꓲꓼ ꓫꓬ ꓧꓹ ꓡꓯ ꓟ ꓧꓶ ꓟꓽ ꓜꓳ ꓥ꓿ ꓮ ꓠꓽ ꓪꓴꓸ ꓠꓽ ꓟ ꓥ ꓕꓱ ꓣꓳ ꓒꓲ ꓢꓴ ꓠꓹ ꓐ ꓕꓽ ꓟ ꓥ꓿ ꓮ ꓕꓲ ꓐꓯ ꓥꓳ ꓟ ꓠꓬ ꓫꓵꓽ ꓧꓪ ꓥ ꓮꓽ ꓟ ꓦꓶ ꓤ ꓟꓶ ꓐꓯ ꓟ ꓧꓶ ꓥ ꓮꓽ ꓑꓲꓽ ꓧꓪ ꓮꓸ ꓠꓽ ꓪꓴꓽ ꓡ ꓒ ꓘꓳꓼ ꓥꓳ ꓟꓽ ꓥ ꓫꓵꓸ ꓦꓶ ꓖꓪ ꓬꓲ ꓡꓯꓼ ꓫꓵꓽ ꓧꓪ ꓠꓬ ꓪꓴꓽ ꓡ ꓚꓪ ꓪꓴꓽ ꓡ ꓬꓲ ꓬꓲ ꓠ ꓑ ꓗꓷ ꓡꓰ ꓡꓳ ꓥꓳ꓿ ꓮ ꓔꓲ ꓠꓬꓲ ꓖꓪ ꓬꓲ ꓮꓸ ꓠꓽ ꓡ ꓛꓱ ꓟ ꓥ ꓮ ꓪꓴꓽ ꓕ ꓮ ꓪꓴꓽ ꓮ ꓪꓴꓽ ꓡ ꓒ ꓡꓶꓽ ꓐꓰ ꓥ ꓖꓪ ꓪꓴꓽ ꓡꓯꓼ ꓒꓯꓹ ꓐꓯ ꓛꓲ ꓒꓯꓹ ꓐꓯ ꓥ ꓖꓪ ꓪꓴꓽ ꓬꓲ ꓠ ꓑ ꓜꓴ ꓖꓪ ꓬꓲ ꓡ ꓛꓱ ꓧꓪ ꓒ ꓡꓶꓽ ꓟ ꓠꓬ ꓥ ꓮ ꓕꓲ ꓟ ꓢ ꓜꓲꓽ ꓟ ꓬꓲ ꓕꓲ ꓒ ꓗꓷ ꓡꓰ ꓥꓳ ꓟ ꓠꓬ ꓕꓽ ꓛꓲ ꓩꓴ ꓔ ꓥꓪ ꓮ ꓟꓲ ꓙꓲ ꓠꓬꓲ ꓖꓪ ꓪꓴꓽ ꓮ ꓪꓴꓽ ꓬꓲ ꓔ ꓑ ꓔ ꓐ ꓦꓶ ꓮ ꓙꓬ ꓧꓪ ꓠꓬ ꓞꓳ ꓫꓬ ꓞꓲꓽ ꓥ꓿ ꓮ ꓞꓳ ꓫꓬ ꓞꓲꓽ ꓠꓬꓲ ꓦꓶ ꓖꓪ ꓐꓳ ꓦꓳ ꓠꓹ ꓟꓬ ꓖꓴ ꓠꓹ ꓟꓬ ꓖꓴ ꓐꓳ ꓦꓳ ꓠꓯ ꓞꓲꓽ ꓫꓵꓽ ꓟ ꓥꓳ꓿ ꓟ ꓦꓶ ꓗꓷ ꓥ ꓗꓷ ꓠꓬ ꓐꓳ ꓦꓶ ꓖꓪ ꓮ ꓟꓲ ꓧꓳꓸ ꓬꓯꓼ ꓬꓲ ꓦꓶ ꓬꓰ ꓟꓳ ꓒ ꓟꓳ ꓟ ꓬꓲ ꓦꓶ ꓠꓯ ꓞꓲꓽ ꓪ ꓢꓰꓽ ꓥ ꓕꓲ ꓡꓰ ꓬꓲ ꓠꓬꓲ ꓧꓪ ꓗꓹ ꓚꓪ ꓐꓳ ꓓꓳ ꓥ꓿ ꓮ ꓕꓲ ꓐꓯ ꓟ ꓠꓬ ꓫꓵꓽ ꓧꓪ ꓥ ꓮꓽ ꓟ ꓦꓶ ꓠꓬ ꓦꓶ ꓤ ꓟꓳ ꓫꓵꓽ ꓧꓪ ꓥ꓿ ꓮ ꓪꓴꓽ ꓣꓳ ꓒꓲ ꓢꓴ ꓠꓹ ꓐ ꓟ ꓥ ꓮ ꓫꓵ ꓕ ꓫꓵ ꓐꓯ ꓫꓵ ꓥ ꓮꓽ ꓟ ꓒ ꓗꓷ ꓡꓰ ꓥꓳ ꓟ ꓠꓬ ꓦꓶ ꓮ ꓟ ꓢ ꓐꓯ ꓦꓶ ꓮ ꓟꓲ ꓟꓲ ꓬꓰ ꓣꓳ ꓢ ꓥ ꓮ ꓕꓱ ꓠꓯ ꓞꓲ ꓧꓪ ꓠꓬꓲ ꓫꓬ ꓧꓹ ꓡꓰ ꓟ ꓟꓽ ꓜꓳ ꓫꓵ ꓥ ꓕꓱ ꓣꓳ ꓒꓲ ꓢꓴ ꓠꓹ ꓐ ꓟ ꓥ꓿ ꓮ ꓕꓲ ꓐꓯ ꓠꓬ ꓦꓶ ꓮꓽ ꓟ ꓦꓶ ꓠꓬ ꓕꓱ ꓕꓽ ꓗꓷ ꓗꓷ ꓙꓲ ꓥ ꓑꓲ ꓧꓪ ꓕ ꓗꓪ ꓐꓯ ꓫꓵ ꓥ ꓮ ꓠꓽ ꓘꓳ ꓪ ꓚꓪ ꓐꓯ ꓦꓶ ꓥ ꓮ ꓟꓲ ꓠꓯ ꓞꓲ ꓬꓲ ꓥ ꓠꓯ ꓞꓲ ꓪ ꓢꓰ ꓕꓲ ꓛꓬ ꓡꓰ ꓧꓪ ꓗꓹ ꓐꓯ ꓫꓵ ꓥ꓿ ꓮ ꓕꓲ ꓠꓬꓲ ꓠꓯ ꓞꓲ ꓒ ꓠꓯ ꓞꓲ ꓪ ꓢꓰ ꓒ ꓗꓹ ꓥꓳ ꓟ ꓦꓶ ꓮ ꓡꓲ ꓦꓶ ꓬꓰ ꓟꓳ ꓮ ꓟꓲ ꓕꓶ ꓗꓹ ꓚꓬ ꓮ ꓡꓲ ꓮ ꓡꓲ ꓠꓬꓲ ꓟ ꓠꓹ ꓐꓯ ꓦꓶ ꓥ ꓮ ꓪꓴꓽ ꓔ ꓡꓳ ꓙꓲ ꓕꓲ ꓬꓰ ꓟꓳ ꓐꓯ ꓟ ꓫꓱ ꓫꓱ ꓥ ꓑꓲ ꓒ ꓟꓳ ꓐꓯ ꓠꓬ ꓦꓶ ꓔꓲ ꓢ ꓕꓶ ꓗꓹ ꓐꓯ ꓦꓶ ꓪꓴꓽ ꓔꓲ ꓢ ꓕꓶ ꓪ ꓗꓹ ꓡꓰ ꓚꓰ ꓐꓯ ꓫꓵ ꓥ꓿ ꓮ ꓔꓲ ꓐꓯ ꓠꓬ ꓦꓶ ꓮꓽ ꓟ ꓦꓶ ꓠꓬ ꓦꓶ ꓤ ꓟꓳ ꓩ ꓡ ꓥ ꓒꓲ ꓧꓪ ꓫꓵ ꓧꓪ ꓥ ꓮꓽ ꓟ ꓒ ꓗꓷ ꓡꓰ ꓐꓯ ꓦꓶ ꓠꓬ ꓦꓶ ꓫꓬꓹ ꓢꓲ ꓐꓯ ꓥ꓿ ꓮ ꓔꓲ ꓐꓯ ꓠꓬ ꓦꓶ ꓬꓲ ꓮ ꓗꓹ ꓥ ꓬꓲ ꓮ ꓗꓹ ꓥꓳ ꓟꓲ ꓠꓬ ꓥ ꓑꓲ ꓧꓪ ꓮ ꓪꓳꓽ ꓕꓱ ꓣꓳ ꓒꓲ ꓢꓴ ꓠꓹ ꓟ ꓮ ꓠꓽ ꓪꓴꓸ ꓠ ꓒ ꓗꓷ ꓡꓰ ꓟ ꓬꓲ ꓮ ꓗꓹ ꓕꓲ ꓓꓽ ꓐꓴ ꓥ꓿ ꓬꓲ ꓪꓴꓸ ꓕꓲ ꓟ ꓥꓳ ꓟꓲ ꓠꓬ ꓥ ꓮ ꓪꓳꓽ ꓡ ꓞꓳ ꓠꓬ ꓮ ꓪꓳꓽ ꓡ ꓞꓳ ꓠꓬ ꓥꓳ ꓮ ꓪꓳꓽ ꓡ ꓞꓳ ꓠꓬ ꓦꓶ ꓬꓲ ꓒ ꓘꓳ ꓐꓴ ꓠꓬ ꓦꓶ ꓬꓲ ꓡꓳ ꓒꓲ ꓢꓴ ꓠꓹ ꓟ ꓒ ꓗꓷ ꓡꓰ ꓐꓯ ꓦꓶ ꓥ ꓮ ꓪꓳꓽ ꓡ ꓞꓳ ꓠꓬ ꓦꓶ ꓬꓲ ꓮ ꓗꓹ ꓕꓲ ꓡꓰ ꓓꓳ ꓡ ꓐꓴ ꓥ꓿ ꓕꓲ ꓡꓰ ꓓꓳ ꓕꓲ ꓡꓰ ꓓꓳ ꓡ ꓫꓵ ꓥ꓿ ꓬꓲ ꓪꓴꓸ ꓕꓲ ꓟ ꓐꓯ ꓦꓶ ꓟꓲ ꓘꓹ ꓮ ꓪꓳꓽ ꓗꓳ ꓓꓳ ꓦꓶ ꓠꓽ ꓞꓳ ꓓꓯ ꓫꓵ ꓥ꓿ ꓟꓲ ꓘꓹ ꓥꓳ ꓕꓲ ꓠꓬ ꓦꓶ ꓚꓰ ꓒꓳ ꓥ ꓡ ꓬꓲ ꓐꓹ ꓦꓶ ꓮ ꓪꓳꓽ ꓕꓲ ꓐꓰ ꓦꓶ ꓠꓽ ꓥꓳ ꓟꓶ ꓦꓶ ꓖꓴ ꓡꓰ ꓦꓶ ꓖꓴ ꓡꓰ ꓠꓽ ꓥꓳ ꓫꓵꓽ ꓙ ꓦꓶ ꓡꓰ ꓐꓰ ꓠꓽ ꓫꓵ꓿ ꓮ ꓕꓲ ꓠꓬꓲ ꓮꓳ ꓒꓵꓽ ꓬꓰ ꓥꓳ ꓮ ꓪꓳꓽ ꓗꓳ ꓓꓳ ꓗꓷ ꓟꓬ ꓦꓶ ꓫꓬꓹ ꓣꓳ ꓫꓬꓹ ꓟ ꓜꓳ ꓥ ꓮ ꓡꓲ ꓬꓲ ꓟ ꓮ ꓡꓲ ꓬꓲ ꓟ ꓠꓽ ꓥꓳ꓿ ꓬꓲ ꓟꓽ ꓑꓬꓱꓽ ꓥ꓿ ꓮ ꓕꓯ ꓠꓬ ꓦꓶ ꓖꓪ ꓬꓲ ꓠꓽ ꓑ ꓪ ꓥ ꓕꓱ ꓮ ꓠꓽ ꓘꓳꓽ ꓮ ꓠꓽ ꓚꓳ ꓐꓯ ꓥ꓿ ꓖꓪ ꓬꓲ ꓘꓶꓽ ꓟꓬꓱꓽ ꓦꓶ ꓠꓬ ꓠꓬꓲ ꓟꓬꓱꓽ ꓫꓵꓽ ꓥ ꓮ ꓪꓴꓽ ꓦꓶ ꓚꓳ ꓫꓵꓽ ꓥꓳ꓿ ꓕꓲ ꓟ ꓕꓲ ꓟ ꓥ ꓮ ꓕꓯ ꓠꓬ ꓦꓬꓼ ꓐꓯ ꓦꓶ ꓟꓶꓽ ꓞ ꓫꓬꓼ ꓡ ꓦꓶ ꓙꓳ ꓣꓳ ꓥ꓿ ꓮ ꓠꓽ ꓪꓴꓸ ꓠꓽ ꓟ ꓥꓳ ꓮ ꓪꓴꓽ ꓡ ꓞꓳ ꓠꓬ ꓥꓳ꓿ ꓮ ꓕꓯ ꓠꓬ ꓦꓶ ꓖꓪ ꓟꓲ ꓫꓬꓼ ꓡ ꓦꓶ ꓙꓳ ꓣꓳ ꓥꓳ꓿ ꓮ ꓠꓽ ꓪꓴꓸ ꓠꓽ ꓦꓲ ꓡ ꓪꓴꓽ ꓡ ꓞꓳ ꓒ ꓗꓷ ꓡꓰ ꓐꓯ ꓥꓳ꓿ ꓬꓲ ꓮ ꓗꓹ ꓫꓵ ꓡ ꓫꓵ꓿ ꓮ ꓕꓯ ꓠꓬ ꓦꓶ ꓮ ꓪꓴꓽ ꓜꓽ ꓦꓶ ꓜꓽ ꓠꓬꓲ ꓟꓽ ꓫꓵ ꓥꓳ꓿ ꓮ ꓫꓵ ꓜꓽ ꓟꓽ ꓫꓵ ꓥ ꓐꓶꓽ ꓮ ꓦ ꓬꓲ ꓫꓵ ꓥ꓿ ꓕꓲ ꓟ ꓕꓲ ꓟ ꓥ꓿ ꓮ ꓕꓯ ꓠꓬ ꓦꓶ ꓔꓲ ꓕꓲ ꓟ ꓐꓯ ꓦꓶ ꓓꓵꓽ ꓙꓽ ꓪꓴꓽ ꓧꓶ ꓟ ꓓꓵꓽ ꓙꓽ ꓟꓬ ꓟ ꓥꓳ꓿ ꓗꓪ ꓮ ꓖꓳ ꓟ ꓓꓵꓽ ꓙꓽ ꓟ ꓙꓽ ꓐꓯ ꓦꓶ ꓬꓲ ꓗꓹ ꓪꓴꓽ ꓗꓹ ꓪ ꓬꓰ ꓟ ꓥ꓿ ꓬꓲ ꓕꓲ ꓟ ꓦꓶ ꓔꓲ ꓔ ꓔꓳ ꓥ꓿ ꓬꓲ ꓮ ꓗꓹ ꓡ ꓞꓳ ꓒ ꓠꓲ ꓐꓯ ꓠꓬ ꓥꓳ꓿ ꓮ ꓠꓽ ꓪꓴꓸ ꓠꓽ ꓟ ꓮ ꓕꓯ ꓠꓬ ꓦꓶ ꓮ ꓙꓬ ꓡ ꓦꓶ ꓙꓳ ꓣꓳ ꓥ꓿ ꓮ ꓪꓴꓽ ꓡ ꓞꓳ ꓣꓳ ꓟ ꓥꓳ꓿ ꓮ ꓪꓴꓽ ꓕꓲ ꓐꓰ ꓧꓪ ꓮ ꓠꓽ ꓪꓴꓸ ꓠꓽ ꓒ ꓘꓳꓼ ꓐꓰ ꓐꓯ ꓗꓷ ꓡꓰ ꓐꓰ ꓥ꓿ ꓮ ꓕꓯ ꓠꓬ ꓣꓳ ꓗꓳ ꓓꓵ ꓗꓳ ꓟꓬ ꓦꓶ ꓠꓽ ꓪꓴꓸ ꓢ ꓥ ꓙ ꓟ ꓥ ꓕꓲ ꓡ ꓫꓵ ꓥ꓿ ꓮ ꓕꓯ ꓠꓬ ꓦꓶ ꓕꓲ ꓗ ꓕꓲ ꓪꓽ ꓐꓯ ꓦꓶ ꓫꓬꓼ ꓦ ꓦꓶ ꓕꓲ ꓕꓳ ꓦꓶ ꓦ ꓠꓸ ꓕꓲ ꓕꓳ ꓦꓶ ꓦ ꓠꓸ ꓥꓪ ꓗꓪ ꓔꓲ ꓘꓹ ꓬꓰ ꓫꓵ ꓥ꓿ ꓮ ꓕꓯ ꓐꓯ ꓠꓬ ꓦꓶ ꓫꓬꓹ ꓞꓲ ꓕꓲ ꓡꓰ ꓗꓷ ꓠꓸ ꓐꓳ ꓓꓴ ꓥ꓿ ꓮ ꓕꓯ ꓠꓬ ꓮ ꓟꓶ ꓢ ꓥ ꓑ ꓚꓴ ꓐ ꓠꓬ ꓮ ꓟꓶ ꓢ ꓥꓳ ꓟꓯꓼ ꓕꓱ ꓬꓰ ꓐꓯ ꓦꓶ ꓥ ꓠꓯ ꓞꓲ ꓠꓯ ꓞꓲ ꓦꓶ ꓕꓲ ꓟ ꓡ ꓮ ꓠꓽ ꓪꓴꓸ ꓠꓽ ꓟ ꓦꓶ ꓫꓬꓹ ꓟ ꓗꓷ ꓠꓬ ꓦꓶ ꓟꓽ ꓜꓳ ꓐꓯ ꓫꓵ ꓥ꓿ ꓮ ꓟ ꓑꓲꓽ ꓧꓪ ꓔꓲ ꓛꓬ ꓒ ꓬꓲ ꓕꓲ ꓔꓲ ꓛꓬ ꓥꓳ꓿ ꓔꓲ ꓛꓬ ꓒ ꓗꓷ ꓡꓰ ꓥꓳ ꓟ ꓠꓬ ꓢꓯꓼ ꓓꓯ ꓮ ꓗꓹ ꓒ ꓗꓷ ꓡꓰ ꓥꓳ ꓟ ꓥꓳ꓿ ꓕꓲ ꓡꓰ ꓒ ꓒꓬꓱꓼ ꓡ ꓠꓬ ꓦꓶ ꓫꓬꓹ ꓟ ꓡꓰ ꓜꓳ ꓐꓯ ꓫꓵ ꓥ ꓫꓵ ꓥ꓿ ꓕꓲ ꓣꓳ ꓒꓲ ꓢꓲ ꓠꓽ ꓐ ꓟ ꓥ ꓮ ꓠꓽ ꓪꓴꓸ ꓠꓽ ꓟ ꓥ꓿ ꓮ ꓕꓲ ꓐꓯ ꓥꓳ ꓟ ꓠꓬ ꓫꓵ ꓥ ꓮ ꓪꓴꓽ ꓬꓲ ꓢꓲ ꓟꓳ ꓓꓴ ꓬꓰ ꓮ ꓡꓲ ꓗꓪ ꓙꓬ ꓐꓯ ꓥ꓿ ꓮ ꓟ ꓗꓷ ꓙꓬ ꓦꓶ ꓤ ꓟꓳ ꓐ ꓥ ꓮ ꓠꓽ ꓥ ꓮ ꓠꓽ ꓦ ꓐꓳ ꓠꓬꓲ ꓥꓳ꓿ ꓕꓽ ꓫꓵ ꓕꓽ ꓠꓽ ꓐꓯ ꓦꓱ ꓠꓴ ꓥꓳ꓿ ꓮ ꓠꓽ ꓐꓯ ꓦꓶ ꓬꓲ ꓖꓪ ꓬꓲ ꓢꓲ ꓒꓽ ꓙꓳ ꓟ ꓦꓶ ꓙꓳ ꓟꓽ ꓙꓳ ꓟꓽ ꓙꓳ ꓥ꓿ ꓬꓲ ꓢꓲ ꓒꓽ ꓟꓽ ꓙꓳ ꓐꓯ ꓠꓬ ꓦꓶ ꓢꓴ ꓠꓯ ꓞꓲ ꓪꓸ ꓢꓲ ꓦꓶ ꓟꓳꓼ ꓪ ꓗꓹ ꓫꓵ ꓥ ꓠꓽ ꓠꓹ ꓥꓳ꓿ ꓮ ꓕꓲ ꓐꓯ ꓦꓶ ꓐꓯ ꓟꓽ ꓠꓽ ꓥꓳ꓿ ꓝꓸ ꓠꓽ ꓥꓳ ꓟ ꓠꓯ ꓞꓲ ꓪꓸ ꓢꓲ ꓒꓽ ꓟꓽ ꓗꓹ ꓐꓯ ꓦꓶ ꓮ ꓪꓴꓽ ꓡ ꓒ ꓘꓳꓽ ꓥꓳ ꓐꓯ ꓠꓬ ꓦꓶ ꓥ ꓮ ꓪꓴꓽ ꓦꓶ ꓬꓲ ꓟꓲ ꓘꓪ ꓢꓲ ꓥ꓿ ꓮ ꓠꓽ ꓪꓴꓸ ꓠꓽ ꓗꓷ ꓡꓯ ꓟ ꓦꓶ ꓕꓲ ꓡꓰ ꓗꓷ ꓠꓹ ꓐꓯ ꓠꓬ ꓦꓶ ꓬꓰ ꓕꓲ ꓡꓰ ꓚꓬꓴ ꓔꓶ ꓩꓴ ꓡ ꓥ ꓫꓵ ꓥ꓿ ꓮ ꓕꓲ ꓐꓯ ꓥꓳ ꓐꓯ ꓠꓬ ꓫꓵ ꓥ꓿ ꓮ ꓪꓴꓽ ꓮ ꓠꓽ ꓦꓱ ꓢꓴ ꓐꓯ ꓮ ꓠꓬ ꓝꓲ ꓐꓯ ꓥ꓿ ꓮ ꓪꓴꓽ ꓕꓲ ꓠꓬ ꓫꓵ ꓠꓬ ꓙꓱ ꓦꓱ ꓢꓴ ꓑꓳꓸ ꓟ ꓥ꓿ ꓮ ꓟ ꓦꓶ ꓠꓬ ꓠꓯ ꓞꓲ ꓪꓸ ꓢꓲ ꓡꓰ ꓧꓳꓽ ꓗꓸ ꓶ ꓐꓯ ꓫꓵ ꓥ꓿ ꓕꓲ ꓘꓳꓼ ꓟ ꓕꓲ ꓧꓪ ꓥ꓿ ꓬꓲ ꓕꓲ ꓡꓰ ꓥ꓿ ꓮ ꓕꓲ ꓠꓬ ꓦꓶ ꓪꓴꓽ ꓡ ꓞꓳ ꓐꓯ ꓦꓶ ꓮ ꓪꓳꓽ ꓢꓴ ꓟꓳ ꓙꓬ ꓡ ꓗꓪ ꓙꓬ ꓦꓶ ꓥ꓿ ꓮꓽ ꓟ ꓦꓶ ꓠꓬ ꓦꓶ ꓡ ꓟ ꓡ ꓪ ꓥ ꓕꓲ ꓠꓬ ꓤ ꓟꓳ ꓐꓯ ꓥ꓿ ꓮ ꓟ ꓢ ꓦꓶ ꓬꓰ ꓕꓲ ꓗꓳ ꓡꓳ ꓑ ꓢꓳ ꓢ ꓦꓶ ꓕꓲ ꓡꓰ ꓚꓬꓴ ꓔꓶ ꓩꓴ ꓡ ꓥ ꓣꓳ ꓑꓲ ꓫꓵ ꓠꓽ ꓐ ꓟ ꓥ꓿ ꓮ ꓕꓲ ꓐꓯ ꓥꓳ ꓟ ꓠꓬ ꓫꓵꓽ ꓧꓪ ꓥ ꓑꓲ ꓧꓪ ꓪꓳ ꓐꓯ ꓦ ꓪꓰ ꓮ ꓪꓳ ꓔꓲ ꓔꓳ ꓥ ꓢꓳ ꓕꓽ ꓧꓪ ꓟꓴ ꓑꓶꓸ ꓔꓶ ꓥ ꓚꓬꓴ ꓠꓴ ꓫꓵꓽ ꓐꓯ ꓮ ꓪꓳ ꓕꓲ ꓫꓵꓽ ꓒ ꓚꓬꓴ ꓫꓵꓽ ꓟꓬ ꓥ ꓬꓲ ꓢꓯꓼ ꓠꓴ ꓐꓯ ꓦꓶ 155 ꓥ ꓟ ꓦꓶ ꓠꓬ ꓦꓶ 24 ꓛꓳ ꓟꓳ ꓦꓲ ꓕꓳ ꓠꓹ ꓥ꓿ ꓮ ꓕꓲ ꓠꓬꓲ ꓟꓽ ꓥ ꓫꓵꓽ ꓦꓶ ꓗꓪ ꓬꓰ ꓩꓮꓲ ꓘꓳ ꓘꓳ ꓟ ꓡꓳ ꓥ ꓕꓱ ꓣꓳ ꓒꓲ ꓢꓴ ꓠꓴ ꓐꓯ ꓓꓵ ꓔꓳ ꓥ ꓕꓱ ꓠꓽ ꓕꓲ ꓑꓳ ꓪ ꓗꓪ ꓫꓵꓽ ꓢꓴ ꓠꓽ ꓕꓲ ꓟ ꓗꓪ ꓫꓵꓽ ꓢꓴ ꓓꓵ ꓔꓳ ꓐꓯ ꓦꓶ ꓬꓲ ꓐꓯ ꓦꓶ ꓓꓲ ꓓꓯ ꓥ ꓟ ꓦꓶ 02245 ꓥ꓿ ꓮ ꓕꓲ ꓠꓬꓲ ꓦꓶ 3311 ꓥ꓿ ꓥꓪ ꓬꓲ ꓫꓵꓽ ꓕꓲ ꓧꓪ ꓐꓯ ꓥ ꓕꓲ ꓟ ꓦꓶ ꓬꓰ ꓩꓮꓲ ꓘꓳ ꓘꓳ ꓟ ꓡꓳ ꓕꓱ ꓮ ꓠꓽ ꓪꓴꓸ ꓠꓽ ꓠꓹ ꓟ ꓗꓪ ꓫꓵꓽ ꓢꓴ ꓓꓵ ꓡꓰ ꓢꓴ ꓥ꓿ 02 ꓥ 245 3311 ꓥ꓿ ꓮ ꓕꓲ ꓠꓬꓲ ꓔꓲ ꓕꓲ ꓟ ꓥꓳ ꓟ ꓠꓬ ꓦꓶ ꓗꓴ ꓡꓴ ꓥ ꓟ ꓦꓶ ꓗꓴ ꓡꓴ ꓘꓳ ꓘꓳ ꓡꓯ ꓒ ꓒꓲ ꓢꓴ ꓠꓸ ꓥ ꓕꓱ ꓮ ꓠꓽ ꓔꓯ ꓮ ꓗꓷ ꓚ ꓢꓴ ꓗꓪ ꓫꓵꓽ ꓢꓴ ꓐꓯ ꓦꓶ ꓥ ꓬꓲ ꓟꓳ ꓕꓳ ꓐꓯ ꓦꓶ 02 ꓥ 328 ꓮ ꓕꓲ ꓠꓬꓲ ꓦꓶ 7460 ꓥ ꓟꓽ ꓥ ꓬꓲ ꓦꓶ 02 ꓮ ꓕꓲ ꓠꓬꓲ ꓦꓶ 328 7355 ꓥ ꓕꓲ ꓟ ꓦꓶ ꓮ ꓕꓲ ꓬꓰ ꓢꓴ ꓘꓳ ꓘꓳ ꓒꓲ ꓢꓴ ꓠꓹ ꓐ ꓥ꓿ ꓮ ꓕꓲ ꓐꓯ ꓦꓶ ꓥ ꓮ ꓟ ꓦꓶ ꓕꓯ ꓟꓲ ꓓꓰ ꓥ ꓫꓵꓽ ꓧꓪ ꓥ ꓮ ꓪꓳ ꓠꓽ ꓦꓲ ꓢꓴ ꓠꓬ ꓞꓲ ꓦꓲ ꓢꓴ ꓐꓯ ꓦꓲ ꓢꓴ ꓐꓯ ꓥ ꓮ ꓡꓲ ꓫꓵꓽ ꓦꓲ ꓢꓴ ꓠꓴ ꓥ ꓮ ꓪꓳ ꓒ ꓦꓲ ꓢꓴ ꓐꓯ ꓦꓶ ꓠꓯ ꓞꓲ ꓪꓴꓸ ꓢꓲ ꓓꓰ ꓡꓰ ꓧꓳꓽ ꓗꓸ ꓚꓳ ꓐꓯ ꓥ꓿ ꓮ ꓕꓲ ꓠꓬꓲ ꓦꓶ ꓮ ꓟ ꓠꓽ ꓘꓶꓸ ꓒ ꓪꓳ ꓥꓳ ꓐꓯ ꓠꓬ ꓥ ꓮ ꓪꓳ ꓗꓪ ꓬꓲ ꓢꓴ ꓟꓳ ꓙꓲ ꓠꓬꓲ ꓛꓵꓽ ꓩꓴ ꓠꓬꓲ ꓖꓽ ꓙꓲ ꓬꓰ ꓟ ꓕꓲ ꓙꓰ ꓥ ꓢ ꓢꓲ ꓡ ꓘꓳ ꓐꓯ ꓦꓶ ꓮ ꓪꓳ ꓬꓲ ꓢꓲ ꓒ ꓦꓶ ꓡ ꓐꓲ ꓛꓳ ꓬꓰ ꓥ꓿ ꓮ ꓕꓲ ꓐꓯ ꓮ ꓟ ꓮ ꓠꓽ ꓒ ꓪꓳ ꓥꓳ ꓐꓯ ꓠꓬ ꓥ ꓘꓶꓸ ꓒ ꓓꓳ ꓬꓰ ꓠꓬ ꓦꓶ ꓮ ꓟ ꓦꓬꓼ ꓟ ꓝꓲ ꓝꓲ ꓬꓲ ꓦꓲ ꓫꓬꓹ ꓠꓬꓲ ꓕꓲ ꓡꓰ ꓐꓱ ꓡ ꓕꓲ ꓛꓳ ꓡ ꓫꓵꓽ ꓥ꓿ ꓥꓪ ꓗ ꓑ ꓗ ꓟꓲ ꓠꓬꓲ ꓛꓵꓽ ꓩꓴ ꓡ ꓕꓽ ꓬꓰ ꓥ ꓝꓸ ꓢꓴ ꓗꓪ ꓤ ꓠꓱ ꓐꓯ ꓘꓳ ꓐꓯ ꓦꓶ ꓤ ꓠꓱ ꓦꓶ ꓥꓪ ꓫꓬꓹ ꓞꓲ ꓑ ꓗꓷ ꓐꓯ ꓦꓶ ꓪꓳ ꓮ ꓠꓽ ꓢꓲ ꓒ ꓦꓶ ꓥꓪ ꓟ ꓦꓶ ꓟꓬꓱ ꓘꓪ ꓒꓲ ꓙꓳ ꓥ꓿ ꓮ ꓕꓲ ꓠꓬꓲ ꓦꓶ ꓮ ꓟ ꓦꓶ ꓠꓬ ꓤ ꓟꓳ ꓥ ꓮ ꓠꓽ ꓐꓯ ꓖꓪ ꓬꓰ ꓢꓴ ꓟꓳ ꓦꓶ ꓟꓬ ꓚꓬ ꓥꓪ ꓗ ꓞꓲ ꓗ ꓟꓬ ꓥ꓿ ꓮ ꓤ ꓪꓴꓽ ꓡ ꓘꓳ ꓘꓳ ꓔꓶ ꓐꓯ ꓦꓶ ꓟꓽ ꓢꓲ ꓥ ꓟ ꓠꓽ ꓟ ꓥꓪ ꓠꓯ ꓞꓲ ꓪꓴꓸ ꓢꓲ ꓗ ꓟ ꓗ ꓡ ꓟ ꓥ꓿ ꓮ ꓕꓲ ꓐꓯ ꓒꓲ ꓧꓪ ꓥꓪ ꓐꓯ ꓫꓵ ꓥ ꓮ ꓪꓳ ꓮ ꓠꓽ ꓘꓳ ꓪ ꓬꓲ ꓡꓯꓼ ꓫꓵ ꓚꓪ ꓥ ꓬꓲ ꓡꓯꓼ ꓛꓳ ꓦꓲ ꓕꓯ ꓪꓳ ꓮ ꓪꓳ ꓠꓽ ꓮ ꓪꓳ ꓒꓲ ꓧꓪ ꓪꓴꓽ ꓗꓳ ꓓꓱ ꓬꓲ ꓠꓽ ꓑ ꓧꓪ ꓙꓳ ꓐꓯ ꓥ ꓬꓲ ꓒ ꓡꓱ ꓐꓯ ꓦꓶ ꓬꓲ ꓠꓹ ꓟ ꓡ ꓪꓴꓽ ꓪꓳ ꓐꓯ ꓠꓯ ꓝꓲ ꓪꓴꓽ ꓬꓲ ꓠꓽ ꓑ ꓒ ꓠꓽ ꓐꓯ ꓦꓶ ꓟꓬꓱ ꓗ ꓥꓪ ꓔꓲ ꓛꓲ ꓡꓰ ꓗꓷ ꓠꓹ ꓫꓵ ꓥ꓿ ꓮ ꓕꓯ ꓐꓯ ꓑꓬꓱꓽ ꓧꓪ ꓮꓽ ꓟ ꓕꓲ ꓫꓵꓽ ꓑ ꓗꓷ ꓡꓰ ꓐꓯ ꓧꓶ ꓥ ꓮ ꓟꓲ ꓧꓳꓽ ꓬꓲ ꓦꓶ ꓠꓯ ꓞꓲꓼ ꓪꓴꓸ ꓢꓰꓽ ꓕꓲ ꓕꓲ ꓧꓪ ꓗꓸ ꓡ ꓫꓵꓽ ꓧꓪ ꓥ ꓕꓲ ꓟ ꓦꓶ ꓕꓲ ꓟ ꓑꓲꓽ ꓟ ꓦꓶ ꓚꓬꓴ ꓔꓶ ꓫꓵꓽ ꓥ꓿ ꓮ ꓕꓲ ꓠꓬꓲ ꓕꓲ ꓠꓴ ꓟ ꓥꓳ ꓟꓸ ꓠꓬ ꓥ ꓮ ꓟꓶ ꓢ ꓬꓰ ꓗꓳ ꓡꓳ ꓠꓯ ꓥ ꓦꓶ ꓕꓲ ꓧꓪ ꓚꓬꓴ ꓔꓶ ꓪ ꓡ ꓥ ꓮ ꓟꓶ ꓢ ꓐꓯ ꓕꓲ ꓗꓳ ꓡꓳ ꓟꓲ ꓛꓬ ꓛꓲ ꓥ ꓕꓲ ꓠꓬꓲ ꓦꓶ ꓠꓯ ꓠꓸ ꓕꓶ ꓥ ꓗꓪ ꓬꓰ ꓩꓰ-ꓢꓲ-ꓐꓴ ꓧꓪ ꓐꓯ ꓠꓬꓲ ꓩꓰ-ꓢꓲ-ꓐꓴ ꓧꓪ ꓦꓶ ꓙꓳˍ ꓥ ꓕꓲ ꓠꓬꓲ ꓧꓪ ꓕꓯ ꓬꓰ ꓔꓲ ꓔꓳ ꓡ ꓡꓰ ꓫꓵꓽ ꓦꓶ ꓮ ꓪꓴꓽ ꓕꓯ ꓟꓵꓽ ꓢꓴ ꓡ ꓗꓪ ꓑ ꓕꓯ ꓗꓹ ꓡꓰ ꓪ ꓥꓪ ꓕꓲ ꓡꓰ ꓧꓳꓽ ꓔꓯ ꓬꓰ ꓟꓵꓽ ꓧꓪ ꓐꓯ ꓠꓬꓲ ꓮ ꓕꓲ ꓡꓰ ꓧꓪ ꓬꓰ ꓫꓵꓽ ꓥ꓿ ꓮ ꓐꓯ ꓦꓶ ꓬꓰ ꓕꓲ ꓢ ꓠꓸ ꓥ ꓗꓳ ꓡꓳ ꓚꓬꓴ ꓦ ꓥ ꓦꓶ ꓬꓰ ꓐꓳ ꓡꓰ ꓢ ꓟ ꓗꓴ ꓠꓬꓲ ꓐꓯ ꓦꓶ ꓐꓳ ꓡꓰ ꓢ ꓟ ꓦꓶ ꓬꓰ ꓦꓶ ꓬꓲ ꓕꓲ ꓐꓬ ꓦꓶ ꓟꓽ ꓪ ꓚꓳ ꓬꓰ ꓥ ꓕꓲ ꓟ ꓦꓶ ꓮ ꓪ ꓕꓲ ꓡꓰ ꓗꓶꓸ ꓡ ꓫꓵꓽ ꓥ꓿ ꓮ ꓕꓲ ꓐꓯ ꓠꓬ ꓦꓶ ꓮ ꓟ ꓦꓶ ꓠꓬ ꓦꓶ ꓤ ꓟꓳ ꓥ ꓮ ꓟ ꓢ ꓐꓯ ꓦꓶ ꓬꓲ ꓧꓳꓽ ꓔꓯ ꓢꓴ ꓦꓶ ꓪ ꓡ ꓧꓳꓽ ꓔꓯ ꓐꓯ ꓠꓬ ꓥ ꓪ ꓗ ꓡꓲ ꓧꓳꓽ ꓔꓯ ꓥꓳ ꓬꓲ ꓕꓳ ꓦꓶ ꓒꓬꓽ ꓫꓬ ꓬꓲ ꓔꓳ ꓒꓬꓽ ꓪ ꓐꓯ ꓠꓬ ꓥ꓿ ꓮ ꓐꓯ ꓦꓶ ꓠꓴ ꓒꓴ ꓐꓽ ꓑꓲꓽ ꓧꓪ ꓥꓪ ꓟꓶ ꓒ ꓐꓯ ꓐꓯ ꓦꓶ ꓠꓯ 25000 ꓐꓶ ꓚꓬꓹ ꓗꓷ ꓕꓯ ꓐꓶ ꓠꓬꓲ ꓥꓪ ꓐꓶ ꓚꓬꓹ ꓫꓵꓽ ꓐꓯ ꓦꓶ ꓗꓪ ꓔꓲ ꓔꓲ ꓛꓲ ꓔꓲ ꓟ ꓦꓶ ꓠꓴ ꓗꓪ ꓟꓵ ꓪ ꓬꓲ ꓡꓰ ꓠꓬꓲ ꓦꓶ ꓐꓶ ꓟ ꓦꓶ ꓜꓳ ꓐꓯ ꓥ ꓬꓰ ꓦꓶ ꓕꓲ ꓧꓳ ꓢ ꓠꓽ ꓬꓰ ꓟ ꓥꓪ ꓑ ꓧꓪ ꓡꓰ ꓛꓲ ꓗꓪ ꓫꓵꓽ ꓥ꓿ ꓮ ꓐꓯ ꓦꓶ ꓮ ꓟ ꓦꓶ ꓥ ꓮ ꓕꓲ ꓠꓬ ꓤ ꓟꓳ ꓥ ꓮ ꓟ ꓢ ꓐꓯ ꓦꓶ ꓬꓰ ꓕꓲ ꓢ ꓠꓽ ꓥ ꓣꓯꓼ ꓥ ꓦꓶ ꓥ ꓮ ꓕꓲ ꓚꓬꓹ ꓔꓶ ꓩꓴ ꓡ ꓥ꓿ ꓮ ꓐꓯ ꓦꓶ ꓫꓵꓽ ꓧꓪ ꓥ ꓑꓲꓽ ꓧꓪ ꓪꓴꓽ ꓔꓶ ꓗꓷ ꓟꓽ ꓠꓯꓸ ꓚꓬꓹ ꓬꓰ ꓟꓽ ꓢꓲ ꓐꓯ ꓦꓶ ꓥ ꓕꓯ ꓬꓰ ꓮ ꓟ ꓢ ꓢꓴ ꓔꓯ ꓡ ꓚ ꓪ ꓐꓯ ꓦꓶ ꓕꓲ ꓗꓳ ꓡꓯ ꓥ ꓜꓳꓽ ꓥ꓿ ꓢ ꓠꓽ ꓥ ꓜꓳꓽ ꓐꓯ ꓮ ꓪꓴꓽ ꓗꓪ ꓬꓲ ꓔꓲ ꓔꓳ ꓢꓳ ꓕꓽ ꓕꓲ ꓬꓲ ꓛꓳ ꓥ꓿ ꓗꓪ ꓪꓴꓽ ꓓ ꓪꓴꓽ ꓐꓳ ꓓꓰ ꓢ ꓧꓪ ꓠꓬꓲ ꓪꓴꓽ ꓓ ꓪꓴꓽ ꓗꓪ ꓩꓰ-ꓐꓴ ꓧꓪ ꓬꓲ ꓡꓯꓼ ꓧꓪ ꓕꓲ ꓫꓵꓽ ꓧꓪ ꓠꓬꓲ ꓮ ꓕꓲ ꓡꓰ ꓒ ꓔꓲ ꓔꓳ ꓒ ꓜꓳꓽ ꓟꓲ ꓦꓶ ꓕꓲ ꓟ ꓦꓶ ꓟꓲ ꓳ ꓗꓹ ꓥꓪ ꓢꓰꓽ ꓠꓬꓲ ꓫꓵꓽ ꓥ꓿ ꓟꓲ ꓛꓬ ꓫꓵꓽ ꓥ ꓪꓴꓽ ꓗꓪ ꓗꓳ ꓡꓳ ꓟꓲ ꓛꓬ ꓛꓲ ꓡ ꓞꓳ ꓟꓽ ꓧ ꓢꓴ ꓡ ꓒ ꓚꓲ ꓚꓱ ꓐꓯ ꓦꓶ ꓥꓪ ꓮ ꓪꓴꓽ ꓒꓴ ꓐꓽ ꓟꓸ ꓚ ꓐꓯ ꓦꓶ ꓢꓴ ꓕꓯ ꓐꓯ ꓬꓲ ꓝꓲ ꓟꓳ ꓙꓰ ꓥ ꓕꓲ ꓟ ꓦꓶ ꓠꓬ ꓜꓳꓽ ꓫꓵꓽ ꓥ꓿ ꓮ ꓕꓲ ꓐꓯ ꓦꓶ ꓮ ꓟ ꓦꓶ ꓠꓬ ꓦꓶ ꓤ ꓟꓳ ꓥ ꓟ ꓦꓶ ꓮꓸ ꓔ ꓡ ꓬꓰ ꓥ ꓕꓲ ꓟ ꓦꓶ ꓬꓰ ꓕꓲ ꓚꓬꓹ ꓕꓲ ꓩꓴ ꓡ꓿ ꓮ ꓕꓲ ꓐꓯ ꓠꓬ ꓥ ꓮ ꓟ ꓢ ꓦꓶ ꓠꓽ ꓡ ꓦꓶ ꓟꓴꓽ ꓗꓪ ꓕꓲ ꓧꓪ ꓖꓶ ꓠꓽ ꓥ ꓮ ꓪꓴꓽ ꓫꓵꓽ ꓧꓪ ꓕꓽ ꓪꓰ ꓕꓲ ꓬꓲ ꓠꓽ ꓙꓬ ꓢꓴ ꓡ ꓬꓲ ꓢꓴ ꓔꓲ ꓢꓴ ꓡ ꓦꓶ ꓧꓪ ꓧꓪ ꓥꓳ ꓥ꓿ ꓚ ꓟ ꓦꓯꓸ ꓠꓬꓲ ꓜꓲꓽ ꓡ ꓟ ꓓ ꓕꓯ ꓠꓬꓲ ꓫꓵꓽ ꓜꓴ ꓖꓪ ꓤ ꓑꓰ ꓡꓳ꓿ ꓟꓶ ꓠꓬꓲ ꓠꓬꓲ ꓟ ꓠꓬꓲ ꓫꓵꓽ ꓗꓴ ꓗꓴ ꓤ ꓦꓳ꓿ ꓟꓶ ꓜꓳ ꓖꓴ ꓪ ꓗꓴ ꓗꓴ ꓑꓰ ꓡ ꓕꓯ ꓠꓬꓲ ꓠꓬꓲ ꓘꓴ ꓤ ꓕꓶ ꓐꓯ ꓒꓴ ꓓꓳ ꓡ ꓖꓴ ꓟꓶ ꓠꓬꓲ ꓟ ꓪ ꓦ ꓡ ꓡ꓿ ꓤ ꓠꓬꓲ ꓠꓬꓲ ꓟ ꓠꓬꓲ ꓫꓵꓽ ꓕꓲ ꓣꓳ ꓥꓳ꓿ ꓠꓴ ꓡꓰ ꓟꓳꓻ ꓡꓰ ꓤ ꓠꓬꓲ ꓐꓲ ꓡꓰꓳ꓿ ꓠꓬꓲ ꓫꓵꓽ ꓘꓶꓽ ꓤ ꓦꓶ ꓤ ꓜꓳ ꓐ ꓤ ꓕꓯ ꓢꓲ ꓧꓪ ꓧꓪ ꓡꓰ ꓔꓯ ꓑꓬꓱ ꓥ꓿ ꓟꓶ ꓠꓬꓲ ꓠꓬꓲ ꓟ ꓠꓬꓲ ꓫꓵꓽ ꓗꓴ ꓗꓴ ꓤ ꓕꓲ ꓠꓬꓲ ꓕꓲ ꓠꓬꓲ ꓟꓶ ꓢꓲ ꓙ ꓔꓯ ꓠꓬꓲ ꓫꓵꓽ ꓗꓴ ꓗꓴ ꓤ ꓮ ꓡꓲ ꓪ ꓔꓯ ꓧꓶ ꓟꓶ ꓠꓬꓲ ꓟ ꓪ ꓠꓬꓲ ꓠꓱ ꓔꓯ ꓦ ꓐ ꓞꓲ ꓡꓳ ꓡꓳ ꓡꓰꓳ꓿ ꓗꓴ ꓤ ꓔꓯ ꓧꓶ ꓜꓲ ꓢꓲ ꓐꓲ ꓤ ꓔꓯ ꓧꓶ ꓒꓴ ꓡꓳ ꓪꓰ ꓡ ꓖꓴ ꓮꓽ ꓙꓵ ꓙꓵ ꓡꓰ ꓔꓴ ꓠꓬꓲ ꓫꓵ꓿ ꓢꓲ ꓐꓲ ꓤ ꓔꓯ ꓧꓶ ꓒꓴ ꓡꓳ ꓪꓰ ꓡ ꓖꓴ ꓮꓽ ꓙꓵ ꓙꓵ ꓡꓰ ꓔꓴ ꓠꓬꓲ ꓫꓵ꓿ ꓤ ꓠꓬꓲ ꓠꓬꓲ ꓟ ꓡꓰ ꓢꓴ ꓮ ꓟꓲ ꓤ ꓠꓴ ꓡꓰ ꓟꓳꓻ ꓠꓲꓹ ꓫꓵ ꓠꓲ ꓟ ꓟꓳ꓿ ꓢꓲ ꓙ ꓟ ꓦꓯꓸ ꓠꓬꓲ ꓜꓲꓽ ꓡ ꓟ ꓓ ꓕꓯ ꓠꓬꓲ ꓫꓵꓽ ꓜꓴ ꓖꓪ ꓤ ꓑꓰ ꓡꓳ꓿ ꓟꓶ ꓠꓬꓲ ꓠꓬꓲ ꓟ ꓠꓬꓲ ꓫꓵꓽ ꓗꓴ ꓗꓴ ꓤ ꓟꓶ ꓜꓳ ꓖꓴ ꓪ ꓗꓴ ꓗꓴ ꓑꓰ ꓡ ꓕꓯ ꓠꓬꓲ ꓠꓬꓲ ꓘꓶꓽ ꓤ ꓕꓶ ꓐꓯ ꓒꓴ ꓓꓳ ꓡ ꓖꓴ ꓟꓶ ꓠꓬꓲ ꓟ ꓪ ꓦ ꓡ ꓡ꓿ ꓤ ꓠꓬꓲ ꓠꓬꓲ ꓟ ꓠꓬꓲ ꓫꓵꓽ ꓕꓲ ꓣꓳ ꓥꓳ꓿ ꓠꓴ ꓡꓰ ꓟꓳꓻ ꓡꓰ ꓤ ꓠꓬꓲ ꓐꓲ ꓡꓰꓳ꓿ ꓠꓬꓲ ꓫꓵꓽ ꓘꓶꓽ ꓤ ꓦꓶ ꓤ ꓜꓳ ꓐ ꓤ ꓕꓯ ꓢꓲ ꓧꓪ ꓧꓪ ꓡꓰ ꓔꓯ ꓑꓬꓱꓼ ꓥ꓿ ꓟꓶ ꓠꓬꓲ ꓠꓯꓸ ꓟ ꓠꓬꓲ ꓫꓵ ꓗꓴ ꓗꓴ ꓤ ꓦꓳ꓾ ꓕꓲ ꓠꓬꓲ ꓕꓲ ꓠꓬꓲ ꓟꓶ ꓢꓲ ꓙ ꓔꓯ ꓠꓬꓲ ꓫꓵ ꓗꓴ ꓗꓴ ꓤ ꓮ ꓡꓲ ꓪ ꓔꓯ ꓧꓶ ꓟꓶ ꓠꓬꓲ ꓟ ꓪ ꓠꓬꓲ ꓠꓱ ꓔꓯ ꓦ ꓐ ꓞꓲ ꓡꓳ ꓡꓳ ꓡꓰꓳ꓿ ꓗꓴ ꓤ ꓕꓶ ꓧꓶ ꓜꓲ ꓢꓲ ꓐꓲ ꓤ ꓕꓶ ꓧꓶ ꓩꓴ ꓡꓳ ꓪꓰ ꓡ ꓖꓴ ꓮꓽ ꓙꓵ ꓙꓵ ꓡꓰ ꓔꓴ ꓠꓬꓲ ꓫꓵ꓿ ꓢꓲ ꓐꓲ ꓤ ꓕꓶ ꓧꓶ ꓩꓴ ꓡꓳ ꓪꓰ ꓡ ꓖꓴ ꓮꓽ ꓙꓵ ꓙꓵ ꓡꓰ ꓔꓴ ꓠꓬꓲ ꓫꓵ꓿ ꓮ ꓔꓲ ꓠꓬꓲ ꓔꓲ ꓕꓲ ꓟ ꓑꓰꓽ ꓟ ꓫꓬ ꓥ ꓪꓽ ꓫꓬ ꓧꓪ ꓡ ꓥ꓿ ꓟꓬꓽ ꓠꓬꓲ ꓐꓯ ꓦꓶ ꓮꓽ ꓟ ꓦꓶ ꓠꓬ ꓦꓶ ꓮ ꓪꓳ ꓬꓲ ꓘꓹ ꓪ ꓦꓶ ꓟꓳꓻ ꓥ ꓪ ꓩꓲ-ꓢꓲ-ꓐꓴ ꓗꓪ ꓐꓯ ꓔꓲ-ꓔꓳ ꓗꓪ ꓐꓯ ꓥ꓿ ꓮ ꓟ ꓢ ꓡ ꓞꓳ ꓟꓬꓽ ꓠꓬꓲ ꓐꓯ ꓦꓶ ꓮ ꓪꓳ ꓬꓲ ꓘꓹ ꓕꓳ ꓟ ꓦꓶ ꓮ ꓘꓹ ꓠꓬ ꓟꓳꓻ ꓥ꓿ ꓕꓱ ꓟ ꓢ ꓗꓪ ꓮ ꓪꓳ ꓬꓲ ꓕ ꓠ ꓘꓹ ꓐꓯ ꓥ ꓕꓲ ꓠꓬꓲ ꓦꓶ ꓬꓲ ꓢ ꓠꓯ ꓥ ꓔ ꓟ ꓡꓳ ꓥ꓿ ꓮ ꓪꓳ ꓐꓯ ꓛꓲ ꓡꓯ ꓗꓪ ꓕꓳ ꓮ ꓬꓹ ꓬꓹ ꓟ ꓥ꓿ ꓥꓪ ꓐꓳ ꓐꓯ ꓛꓲ ꓣꓳ ꓟ ꓠꓹ ꓗꓷ ꓡ ꓟ ꓮ ꓕꓲ ꓬꓰ ꓐꓯ ꓛꓲ ꓕꓲ ꓗꓹ ꓕꓲ ꓟ ꓐꓯ ꓦꓶ ꓕꓲ ꓗꓹ ꓕꓲ ꓪꓽ ꓠꓬ ꓦꓶ ꓗꓪ ꓔꓲ ꓡꓳ ꓬꓰ ꓟ ꓦꓶ ꓙꓳ ꓥ ꓫꓳ ꓥ꓿ ꓮ ꓕꓲ ꓐꓯ ꓠꓬ ꓦꓶ ꓮ ꓫꓵ ꓑꓳ ꓕꓲ ꓡꓰ ꓬꓰ ꓥꓳ ꓟ ꓠꓬ ꓦꓶ ꓕꓱ ꓬꓰ ꓗꓪ ꓐꓯ ꓛꓲ ꓟ ꓟ ꓥ꓿ ꓐꓯ ꓛꓲ ꓟ ꓕꓱ ꓗꓪ ꓢꓴ ꓐꓯ ꓛꓲ ꓟ ꓣꓱꓽ ꓢꓴ ꓐꓯ ꓦꓶ ꓥ ꓮ ꓪꓴꓽ ꓡ ꓩꓴ ꓐꓽ ꓳ ꓩꓴ ꓡ ꓫꓵ꓿ ꓮ ꓡꓲ ꓐꓯ ꓦꓶ ꓬꓰ ꓔ ꓠꓴ ꓟ ꓔꓱꓹ ꓠꓬꓲ ꓐꓯ ꓦꓶ ꓮ ꓪꓴꓽ ꓦꓶ ꓗꓰ ꓧꓪ ꓬꓰ ꓐꓯ ꓠꓬꓲ ꓥꓳ꓿ ꓮ ꓡꓲ ꓟ ꓦꓶ ꓠꓬ ꓮ ꓪꓴꓽ ꓡ ꓦꓶ ꓟ ꓐꓯ ꓛꓲ ꓮ ꓡꓲ ꓕꓳ ꓮ ꓬꓰ ꓟ ꓬꓰ ꓦꓶ ꓙꓳ ꓫꓵ ꓥ꓿ ꓮ ꓡꓲ ꓐꓯ ꓦꓶ ꓟꓬꓽ ꓠꓬꓲ ꓐꓯ ꓦꓶ ꓕꓱ ꓢꓴ ꓗꓪ ꓟꓯꓸ ꓘꓹ ꓥ ꓮ ꓪꓴꓽ ꓚ ꓢꓲ ꓚ ꓟ ꓪꓴꓽ ꓢꓴ ꓡ ꓦ ꓑꓶ ꓢꓴ ꓐꓯ ꓥ ꓮ ꓪꓴꓽ ꓗꓪ ꓡ ꓐꓳ ꓮ ꓡꓲ ꓕꓲ ꓫꓵ ꓬꓲ ꓢꓴ ꓐꓯ ꓥ ꓮ ꓟ ꓩꓴ ꓐꓽ ꓳ ꓐꓯ ꓦꓶ ꓮ ꓪꓴꓽ ꓬꓲ ꓳ ꓢꓴ ꓐꓯ ꓦꓶ ꓥꓪ ꓬꓰ ꓩꓴ ꓐꓽ ꓳ ꓩꓴ ꓡ ꓐꓯ ꓦꓶ ꓪꓴꓽ ꓟꓽ ꓢꓲ ꓥꓳ꓿ ꓥꓪ ꓟ ꓬꓲ ꓳ ꓢꓴ ꓠꓬ ꓦꓶ ꓬꓲ ꓐꓯ ꓛꓲ ꓟ ꓣꓱꓽ ꓠꓬꓲ ꓦꓶ ꓪꓴꓽ ꓡ ꓳ ꓩꓴ ꓡ ꓟ ꓦꓶ ꓣꓳ ꓟꓽ ꓢꓲ ꓫꓵ ꓥ꓿ ꓮ ꓕꓲ ꓐꓯ ꓦꓶ ꓬꓰ ꓪꓴꓽ ꓡ ꓳ ꓩꓴ ꓡ ꓥꓪ ꓟ ꓬꓰ ꓦꓶ ꓔ ꓠꓴ ꓦꓶ ꓢꓴ ꓬꓰ ꓔꓱꓹ ꓠꓬꓲ ꓐꓯ ꓦꓶ ꓕꓲ ꓟ ꓦꓶ ꓐꓯ ꓛꓲ ꓟ ꓠꓯꓸ ꓡ ꓳ ꓩꓴ ꓡ ꓐꓯ ꓦꓶ ꓥ ꓔꓱꓹ ꓕꓲ ꓠꓴ ꓐꓯ ꓛꓲ ꓦꓶ ꓠꓴ ꓐꓯ ꓛꓲ ꓦꓶ ꓗꓪ ꓕꓳ ꓮ ꓬꓹ ꓬꓹ ꓫꓵ ꓥ ꓣꓳ ꓟꓽ ꓠ ꓗꓷ ꓡꓯ ꓟ ꓥ꓿ ꓮ ꓕꓲ ꓐꓯ ꓦꓶ ꓮ ꓟ ꓢ ꓟ ꓦꓶ ꓮ ꓟ ꓦꓶ ꓮ ꓪꓴꓽ ꓑ ꓫꓬ ꓐꓳ ꓟ ꓦꓶ ꓥ ꓕꓲ ꓗꓹ ꓕꓳ ꓪ ꓠꓬ ꓦꓶ ꓥꓪ ꓦꓶ ꓮ ꓫꓵ ꓥꓪ ꓦꓶ ꓐꓯ ꓛꓲ ꓟ ꓟꓽ ꓥ ꓥꓪ ꓮ ꓦꓶ ꓥꓪ ꓦꓶ ꓕꓲ ꓕꓳ ꓑꓲ ꓬꓰ ꓟ ꓦꓶ ꓙꓳ ꓫꓵ ꓥ꓿ ꓮ ꓐꓯ ꓦꓶ ꓮ ꓟꓬꓽ ꓠꓬꓲ ꓐꓯ ꓦꓶ ꓢꓴ ꓮ ꓟ ꓦꓶ ꓙꓳ ꓫꓵ ꓥ꓿ ꓮ ꓕꓲ ꓬꓰ ꓐꓯ ꓦꓶ ꓮ ꓚ ꓥꓪ ꓦꓶ ꓕꓳ ꓐꓯ ꓛꓲ ꓑꓲ ꓬꓰ ꓐꓯ ꓦꓶ ꓣꓳ ꓟꓽ ꓠ ꓐꓯ ꓦꓶ ꓥ ꓐꓯ ꓦꓶ ꓟꓽ ꓢ ꓐꓯ ꓦꓶ ꓟꓬꓽ ꓠꓬꓲ ꓐꓯ ꓦꓶ ꓢꓴ ꓐꓯ ꓛꓲ ꓕ ꓠ ꓘꓹ ꓥꓪ ꓒꓴ ꓐꓽ ꓗꓳ ꓙꓲ ꓠꓬꓲ ꓗꓳ ꓣꓳ ꓟ ꓦꓶ ꓥꓪ ꓮ ꓟꓬꓽ ꓙꓳ ꓫꓵ ꓥ꓿ ꓮ ꓕꓲ ꓠꓬꓲ ꓗꓪ ꓢꓴ ꓬꓲ ꓡ ꓑꓶ ꓢꓴ ꓐꓯ ꓦꓶ ꓥ꓿ ꓕꓲ ꓗꓹ ꓕꓳ ꓐꓯ ꓦꓶ ꓢꓴ ꓟꓽ ꓢ ꓠꓯ ꓗꓪ ꓢꓲ ꓗꓷ ꓬꓰ ꓟ ꓦꓶ ꓟꓽ ꓖꓶ ꓬꓰ ꓥꓪ ꓒꓴ ꓐꓽ ꓳ ꓬꓰ ꓟꓽ ꓬꓰ ꓥ ꓥꓪ ꓥꓶ ꓢꓴ ꓡꓰ ꓣꓳ ꓫꓵ ꓥ꓿ ꓮ ꓫꓵ ꓐꓴ ꓓꓴ ꓐꓯ ꓦꓶ ꓚ ꓠꓴ ꓗꓪ ꓢꓲ ꓗꓷ ꓐꓯ ꓬꓰ ꓐꓯ ꓦꓶ ꓮ ꓚ ꓠꓴ ꓐꓯ ꓛꓲ ꓟ ꓧꓪ ꓠꓬꓲ ꓬꓰ ꓡ ꓢꓲ ꓗꓷ ꓬꓰ ꓐꓯ ꓦꓶ ꓬꓰ ꓦꓶ ꓕꓳ ꓧꓪ ꓓꓳ ꓬꓰ ꓫꓵ ꓥ꓿ ꓬꓲ ꓕꓲ ꓟ ꓣꓳ ꓫꓵ ꓥ꓿ ꓮ ꓕꓲ ꓐꓯ ꓦ ꓟꓶ ꓢ ꓬꓰ ꓢ ꓠꓯ ꓥ ꓔ ꓟ ꓡꓳ ꓚꓰ ꓕ ꓠ ꓘꓹ ꓚꓰ ꓕ ꓠ ꓘꓹ ꓦꓬꓼ ꓐꓯ ꓕ ꓬꓰ ꓥ ꓬꓰ ꓕꓲ ꓮ ꓕꓲ ꓓꓲ ꓲ ꓥ ꓢꓴ ꓕꓲ ꓬꓰ ꓚꓳ ꓕꓲ ꓕꓲ ꓠꓴ ꓥ ꓬꓰ ꓗꓰ ꓧꓪ ꓢꓴ ꓮ ꓟꓲ ꓕꓲ ꓟ ꓬꓰ ꓗꓪ ꓙꓱ ꓡ ꓧꓳ ꓟ ꓬꓰ ꓥ ꓑꓲ ꓧꓪ ꓑꓲꓽ ꓧꓪꓸ ꓪꓳꓽ ꓕꓱ ꓮꓽ ꓟ ꓥ ꓮꓽ ꓪꓳꓽ ꓒꓴ ꓐꓴ ꓡꓲ ꓢꓴ ꓐꓯ ꓦꓶ ꓥ ꓑꓲꓽ ꓧꓪꓸ ꓠꓴ ꓟꓲ ꓗꓬꓴ ꓧꓪꓸ ꓥꓪ ꓐꓯ ꓛꓲ ꓟ ꓟꓽ ꓐꓯ ꓦꓶ ꓗꓪ ꓪꓳꓽ ꓑꓲꓽ ꓧꓪꓸ ꓠꓴ ꓟꓲ ꓛꓲ ꓟ ꓓꓳꓽ ꓮ ꓬꓰ ꓔ ꓐꓯ ꓦꓶ ꓥ ꓠꓯꓸ ꓠꓯꓸ ꓗꓪ ꓬꓲ ꓢꓴ AOC ꓥ 1441 ꓥ ꓮ ꓕꓲ ꓠꓬꓲ ꓦꓶ ꓗꓳꓽ ꓢꓳꓽ ꓥ ꓟꓽ ꓦꓶ ꓕꓳ ꓠꓬꓲ ꓕꓲ ꓡꓰ ꓐꓯ ꓫꓬꓼ ꓐꓯ ꓥ ꓬꓰ ꓕꓲ ꓡꓰ ꓑꓳꓽ ꓐꓳ ꓬꓰ ꓫꓵꓽ ꓥ꓿ ꓮ ꓡꓲ ꓐꓯ ꓦꓶ ꓟꓶ ꓢ ꓟꓬꓽ ꓠꓬꓲ ꓐꓯ ꓦꓶ ꓕꓲ ꓗ ꓕꓳ ꓠꓬꓲ ꓦꓶ ꓟꓽ ꓔꓳ ꓢꓴ ꓥꓳ ꓟꓽ ꓢꓲ ꓢꓴ ꓐꓯ ꓦꓶ ꓮꓽ ꓟ ꓦꓶ ꓜꓳ ꓫꓵꓽ ꓥ ꓐꓯ ꓦꓶ ꓠꓬ ꓮꓽ ꓝꓸ ꓥꓪ ꓦꓶ ꓥꓪ ꓐꓯ ꓛꓲ ꓥꓪ ꓦꓶ ꓬꓰ ꓒ ꓠ ꓘꓹ ꓮ ꓬꓰ ꓬꓰ ꓦꓶ ꓥꓪ ꓐꓳ ꓣꓳ ꓟ ꓠ ꓐꓯ ꓦꓶ ꓥ꓿ ꓮ ꓠꓬ ꓗꓳ ꓡ ꓦꓶ ꓜꓳ ꓫꓵꓽ ꓥ ꓥꓪ ꓕꓲ ꓗ ꓕꓳ ꓐꓯ ꓦꓶ ꓢꓴ ꓐꓯ ꓛꓲ ꓮ ꓬꓰ ꓟ ꓦꓶ ꓠꓬ ꓦꓶ ꓮ ꓡ ꓮ ꓐ ꓡꓲ ꓟ ꓞꓲ ꓗꓷ ꓡꓰ ꓥ ꓥꓪ ꓬꓰ ꓬꓲ ꓗ ꓢ ꓕꓳ ꓫꓬ ꓟ ꓕ ꓟꓶ ꓠꓽ ꓢꓰꓽ ꓟ ꓦꓶ ꓥ꓿ ꓮ ꓟꓬ ꓙꓰ ꓫꓵꓽ ꓥ꓿ ꓗꓸ ꓠꓬ ꓐꓯ ꓦꓶ ꓟ ꓢ ꓬꓲ ꓘꓹ ꓟ ꓓꓳ ꓡꓳ ꓐꓯ ꓦꓶ ꓮ ꓟ ꓦꓶ ꓫꓬ ꓫꓵꓽ ꓐꓯ ꓦꓶ ꓒꓴ ꓐꓽ ꓦꓶ ꓩ ꓬꓲ ꓟꓽ ꓫꓵ ꓕ ꓠ ꓘꓹ ꓥꓳ꓿ ꓬꓰ ꓐꓯ ꓦꓶ ꓠꓬ ꓮ ꓪꓳ ꓕ ꓠ ꓘꓹ ꓜꓳ ꓠꓬ ꓕ ꓠ ꓘꓹ ꓑꓳ ꓒ ꓬꓰ ꓐꓯ ꓠꓬꓲ ꓥꓳ ꓐꓯ ꓦꓶ ꓕꓲ ꓐꓯ ꓢꓴ ꓐꓯ ꓥꓳ꓿ ꓐꓯ ꓟ ꓢ ꓬꓲ ꓘꓹ ꓕꓲ ꓓꓳ ꓡꓳ ꓐꓯ ꓦꓶ ꓮ ꓟ ꓦꓶ ꓗꓷ ꓠꓬꓲ ꓟꓽ ꓫꓵ ꓫꓵ ꓥ꓿ ꓮ ꓟ ꓦꓶ ꓬꓲ ꓒꓴ ꓐꓽ ꓬꓲ ꓕꓳ ꓬꓰ ꓟ ꓦꓶ ꓜꓳ ꓥ ꓫꓵꓽ ꓥ ꓝꓸ ꓗꓪ ꓒ ꓗꓹ ꓔ ꓐꓯ ꓝꓸ ꓪꓳ ꓐꓯ ꓛꓲ ꓦꓶ ꓢꓴ ꓕ ꓠ ꓘꓹ ꓑꓲꓽ ꓬꓰ ꓦꓳ ꓬꓰ ꓔ ꓠꓴ ꓑꓲꓽ ꓬꓰ ꓦꓳ ꓐꓯ ꓠꓬꓲ ꓥ꓿ ꓟꓬꓽ ꓠꓬꓲ ꓐꓯ ꓦꓶ ꓢꓴ ꓗꓪ ꓢꓯꓼ ꓦꓬꓼ ꓢꓴ ꓠꓬ ꓕꓱ ꓪꓳ ꓒꓳꓹ ꓘꓹ ꓟꓯꓸ ꓘꓹ ꓥ ꓪꓴꓽ ꓕꓴ ꓡꓰ ꓪꓴꓽ ꓢꓴ ꓐꓯ ꓡ ꓐꓳ ꓮ ꓡꓯ ꓧꓪ ꓬꓰ ꓢꓲ ꓟ ꓪꓴꓽ ꓢꓴ ꓡ ꓦ ꓑꓶ ꓢꓴ ꓮ ꓡꓲ ꓫꓵꓽ ꓪꓴꓽ ꓢꓴ ꓐꓯ ꓥ ꓪꓴꓽ ꓬꓰ ꓒꓴ ꓐꓽ ꓳ ꓩ ꓡ ꓐꓯ ꓦꓶ ꓬꓲ ꓳ ꓢꓴ ꓦ ꓪꓴꓽ ꓟꓽ ꓢꓲ ꓥꓪ ꓬꓰ ꓟ ꓛꓲ ꓟ ꓧꓪ ꓬꓰ ꓟ ꓥ꓿ ꓬꓲ ꓟ ꓦꓶ ꓬꓰ ꓢꓴ ꓕꓲ ꓡꓰ ꓔꓳ ꓢꓳ ꓬꓰ ꓫꓵꓽ ꓥ ꓐꓯ ꓦꓶ ꓪꓴꓽ ꓟꓽ ꓢꓲ ꓪꓴꓽ ꓐꓯ ꓛꓲ ꓦꓶ ꓑꓲꓽ ꓬꓰ ꓟ ꓦꓶ ꓥ꓿ ꓬꓲ ꓣꓳ ꓫꓵꓽ ꓐꓯ ꓦꓶ ꓕꓲ ꓬꓰ ꓢꓴ ꓒꓴ ꓢꓯꓼ ꓦ ꓢꓴ ꓐꓯ ꓦꓶ ꓟꓬꓱ ꓣꓳ ꓐꓯ ꓦꓶ ꓥ ꓢꓴ ꓕꓲ ꓡꓰ ꓓꓶꓽ ꓡꓳ ꓬꓰ ꓫꓵꓽ ꓥ꓿ ꓟ ꓢ ꓟ ꓢ ꓟ ꓢ ꓐꓯ ꓬꓰ ꓕꓲ ꓡꓰ ꓗꓯ ꓧꓹ ꓬꓰ ꓥ ꓫꓵꓽ ꓧꓪ ꓥ꓿ ꓮ ꓡꓲ ꓐꓯ ꓦꓶ ꓟ ꓢ ꓬꓰ ꓚꓬꓹ ꓟ ꓦꓶ ꓥ ꓑꓲꓽ ꓧꓪ ꓮ ꓪꓳ ꓟꓯꓸ ꓗꓰ ꓧꓪ ꓟ ꓛꓲ ꓟ ꓟꓽ ꓬꓲ ꓐꓯ ꓦꓶ ꓥ ꓮ ꓪꓳ ꓢ ꓟ ꓕꓳ ꓚꓬꓹ ꓥꓳ ꓮ ꓐꓶ ꓮ ꓕꓲ ꓢꓴ AOC ꓥ 1441 ꓥ ꓕꓲ ꓠꓬꓲ ꓗꓳ ꓓꓵ ꓢꓳ ꓥ ꓐꓯ ꓕꓲ ꓕꓲ ꓮ ꓕꓲ ꓡꓰ ꓑꓳ ꓡꓳ ꓬꓰ ꓐꓯ ꓫꓵꓽ ꓥ ꓟ ꓦꓶ ꓕꓲ ꓟ ꓑꓲ ꓟ ꓫꓸ ꓪ ꓫꓳ ꓡ ꓥ꓿ ꓮ ꓕꓲ ꓠꓬꓲ ꓦꓶ ꓬꓰ ꓐꓯ ꓘꓶ ꓓꓳ ꓪ ꓪꓰ ꓪ ꓪ ꓪꓰ ꓒ ꓠꓽ ꓥ ꓮ ꓪꓳ ꓪꓰ ꓒ ꓠꓽ ꓕꓯ ꓐꓳ ꓬꓰ ꓟ ꓓꓳ ꓥꓳ꓿ ꓟꓬꓽ ꓠꓬꓲ ꓐꓯ ꓦꓶ ꓮ ꓕꓲ ꓧꓪ ꓠꓬꓲ ꓥ ꓕꓲ ꓧꓪ ꓮ ꓕꓲ ꓫꓵꓽ ꓧꓪ ꓠꓬꓲ ꓢꓴ ꓐꓯ ꓦꓶ ꓢꓴ ꓠꓬꓲ ꓒꓴ ꓐꓽ ꓠꓴ ꓒꓴ ꓐꓽ ꓪ ꓐꓯ ꓦꓶ ꓬꓰ ꓐꓯ ꓛꓲ ꓟ ꓧꓪ ꓠꓬꓲ ꓠꓯꓸ ꓳ ꓫꓵꓽ ꓥ꓿ ꓮ ꓐꓯ ꓠꓯꓸ ꓳ ꓐꓯ ꓦꓶ ꓕꓲ ꓬꓰ ꓔ ꓔ ꓠꓴ ꓦꓶ ꓢꓴ ꓔꓴ ꓠꓬꓲ ꓫꓵꓽ ꓥ꓿ ꓪ ꓠꓯꓸ ꓳ ꓓꓵꓽ ꓡ ꓐꓯ ꓦꓶ ꓠꓴ ꓐꓯ ꓛꓲ ꓐꓯ ꓦꓶ ꓠꓯꓸ ꓡ ꓦꓶ ꓠꓯꓸ ꓡ ꓦꓶ ꓗꓪ ꓠꓴ ꓐꓯ ꓛꓲ ꓑꓲꓼ ꓬꓰ ꓫꓵꓽ ꓫꓵꓽ ꓥ꓿ ꓬꓲ ꓕꓲ ꓟ ꓥ ꓮ ꓕꓲ ꓧꓪ ꓠꓬꓲ ꓦꓶ ꓮ ꓟ ꓦꓶ ꓠꓬ ꓕꓲ ꓐꓳ ꓮ ꓗꓪ ꓗꓷ ꓒ ꓠꓽ ꓥꓳ ꓪꓰ ꓢꓯꓼ ꓓꓵ ꓫꓵꓽ ꓗꓪ ꓢꓴ ꓮ ꓩꓲ ꓐꓳ ꓧꓪ ꓢꓴ ꓮ ꓪ ꓡ ꓛꓳ ꓬꓰ ꓟ ꓥꓳ꓿ ꓖꓳ ꓡꓱ ꓗꓽ ꓠꓬꓲ ꓠꓬ ꓒꓴ ꓮ ꓟꓬ ꓪ ꓐꓰ ꓠꓬꓲ ꓥ꓿ ꓬꓲ ꓕꓲ ꓟ ꓧꓪ ꓠꓬꓲ ꓥ ꓮ ꓪ ꓗꓽ ꓠꓬꓲ ꓪ ꓒꓴ ꓮ ꓪ ꓒ ꓪ ꓟ ꓦꓶ ꓬꓰ ꓪ ꓡ ꓳ ꓩ ꓡ ꓫꓵꓽ ꓥ꓿ ꓬꓰ ꓳ ꓩ ꓡ ꓐ ꓛꓲ ꓟ ꓦ ꓳ ꓩ ꓡ ꓫꓵꓽ ꓪ ꓡ ꓥꓪ ꓐ ꓦꓶ ꓕꓱ ꓟ ꓦꓶ ꓪꓴꓽ ꓦꓶ ꓓꓳ ꓬꓰ ꓫꓵꓽ ꓥ꓿ ꓕꓲ ꓧꓪ ꓠꓬ ꓦꓶ ꓕꓱ ꓟ ꓧꓪ ꓕꓲ ꓒꓬꓱꓼ ꓡ ꓫꓵꓽ ꓥ ꓬꓲ ꓡꓶꓸ ꓟ ꓥ꓿ ꓮ ꓐ ꓦꓶ ꓮ ꓟ ꓗ ꓠꓬ ꓦꓶ ꓕꓽ ꓗ ꓠꓬ ꓫꓵꓽ ꓗ ꓠꓬ ꓕꓱ ꓗꓪ ꓗꓽ ꓒ ꓠ ꓥꓪ ꓪꓰ ꓒ ꓠ ꓡꓰ ꓫꓵꓽ ꓗꓪ ꓩꓲ ꓐꓳ ꓧꓪ ꓕꓲ ꓫꓵꓽ ꓥ꓿ ꓬꓲ ꓕꓲ ꓧꓪ ꓠꓬ ꓠꓴ ꓒꓳꓹ ꓐ ꓒꓳꓹ ꓐ ꓗ ꓠꓯ ꓬꓰ ꓐ ꓛꓲ ꓟ ꓧꓪ ꓠꓬ ꓳ ꓩ ꓡ ꓐꓯ ꓝꓸ ꓠꓴ ꓐ ꓛꓲ ꓦꓶ ꓕꓳ ꓑꓲ ꓬꓰ ꓟ ꓣꓳ ꓫꓵꓽ ꓥ꓿ ꓕꓱ ꓟ ꓕꓲ ꓟ ꓕꓲ ꓑꓲ ꓟ ꓫꓬ ꓪ ꓫꓵꓽ ꓡ ꓥ꓿ ꓮ ꓡꓲ ꓐꓯ ꓠꓬ ꓥ ꓢꓯꓸ ꓠꓯ ꓠꓯ ꓥ ꓞꓳ ꓟꓳꓸ ꓧꓪ ꓠꓬꓲ ꓚꓰ ꓟꓳꓸ ꓟ ꓕꓲ ꓧꓪ ꓟꓳꓼ ꓡꓯ ꓘꓪ ꓥ ꓠꓲ ꓐꓯ ꓦꓶ ꓪꓳꓼ ꓡꓯ ꓗꓹ ꓡꓲ ꓢꓳ ꓠꓴ ꓐꓯ ꓦꓶ ꓠꓬꓲ ꓟꓳꓸ ꓧꓪ ꓠꓬꓲ ꓢ ꓟꓳꓸ ꓐꓯ ꓦꓶ ꓬꓲ ꓪꓰ ꓡ ꓬꓲ ꓙꓱ ꓗꓴ ꓡ ꓦ ꓠꓽ ꓥ꓿ ꓪꓳꓼ ꓫꓵꓽ ꓧꓪ ꓡ ꓦꓶ ꓗꓷ ꓐꓳ ꓟꓳꓻ ꓥ ꓧꓪ ꓧꓪ꓿ สวัสดีครับ ꓮ ꓟꓬꓲ ꓡꓳ ꓡꓳ ꓥ꓿ ꓤ ꓔꓲ ꓮꓸ ꓫꓵ ꓫꓵ ꓬꓰ ꓥꓳ꓾ ꓤ ꓣꓳ ꓮꓸ ꓫꓵ ꓠꓬꓲ ꓛꓬ ꓥꓳ꓿ แห่งประเทศไทย และเครือข่ายทั่วประเทศ เสนอข่าวต้นชั่วโมง รู้เร็ว รู้จริง เกาะติดทุกสถานการณ์